RVA ꓡꓲ-ꓢꓴ ꓢꓯꓼ ꓔꓯ ꓠ ꓠꓹ ꓢꓴ ꓛꓳꓽ ꓢꓴ ꓢꓯꓼ ꓖꓶ ꓔꓬ ꓢꓴ ꓮꓽ ꓙꓵ ꓔꓯ ꓢꓴꓲ ꓓꓲ-ꓜꓲ-ꓐ ꓐꓰ ꓧꓪ ꓧꓪ ꓐꓯ ꓩꓴ ꓡ ꓥꓳ꓿ ꓠꓬꓲꓸ ꓠꓬꓲ ꓠꓬ 12 ꓦ ꓟ ꓓꓽ ꓪꓴꓸ ꓔꓯ ꓦꓬꓼ ꓥ ꓢꓲ ꓕꓱ ꓕꓲ ꓠꓬꓲ ꓗꓪ ꓠꓬ ꓢꓴꓲ ꓓꓲ-ꓜꓲ-ꓐ ꓐꓯ ꓢꓲ ꓠꓬꓲ ꓪꓴ-ꓢ ꓔꓯ ꓫꓱꓸ ꓖꓶˍ ꓟ ꓐꓰ ꓕꓲ ꓣꓳ ꓛꓳꓽ ꓕꓲ ꓣꓳ ꓢꓴꓲ ꓓꓲ-ꓜꓲ-ꓐ ꓐꓰ ꓧꓪ ꓧꓪ ꓐꓯ ꓡꓯꓽ ꓧꓪ ꓟ ꓕꓱ ꓡꓱ ꓫꓵꓽ ꓔꓯ ꓬꓰˍ ꓟ ꓥ ꓪ꓿ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲꓽ ꓗꓪ ꓠꓬ ꓟꓶꓸ ꓖꓳꓼ ꓡꓰ ꓪꓴꓸ ꓘꓹ ꓗꓪ ꓚꓳ ꓞꓳ ꓪꓴꓽ ꓟ ꓐꓯ ꓠꓲ ꓔꓯ ꓔ ꓖꓳ ꓔ ꓟꓲ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓮ-ꓪꓯ-ꓔꓴ ꓥ ꓠꓬ ꓗꓳꓸ ꓛꓲ ꓡ ꓟ ꓙꓲ ꓥ ꓠꓬ ꓥꓳ ꓡꓳꓸ ꓔ ꓟ ꓙꓲ ꓐꓯˍ ꓟ ꓕꓱ ꓕꓲ ꓙꓵꓹ ꓗꓪ ꓣꓱꓽˍ ꓟ ꓐꓬꓽ ꓫꓴꓸ ꓗꓸ ꓚꓱꓹ ꓔꓯ ꓐꓯ ꓟꓸ ꓖꓶ ꓡꓯ ꓐꓰ ꓕꓱ ꓡꓰ ꓠ ꓠꓬꓲ ꓔ ꓡꓳ꓿ ꓢꓴ ꓦꓵ ꓑꓮꓲ ꓘꓵꓽ-ꓢꓲ-ꓟꓽ ꓙꓲ ꓟꓽ ꓛꓲ ꓡ ꓢꓲ ꓗꓷ ꓕꓯ ꓗꓪ ꓙꓲ-ꓢꓴ ꓢꓲ ꓤ ꓐꓴ ꓪꓽ ꓘꓴ ꓦꓲ ꓘꓴꓽ ꓗꓪ ꓐꓬꓽ ꓫꓴꓸ ꓗꓸ ꓣꓱꓽˍ ꓟ ꓔꓯ ꓣꓳꓽ ꓡꓳꓸ ꓟꓳꓻ ꓪ ꓓꓽ ꓡꓳ꓿ ꓖꓳ ꓟ ꓐꓬꓽ ꓫꓴꓸ ꓗꓸ ꓔꓯ ꓠꓲꓹ ꓛꓵꓽ ꓑꓬꓱꓼ ꓔ ꓟ ꓢꓲ ꓛꓬ ꓡꓰ ꓬꓲꓻ ꓔ ꓟ ꓬꓲ ꓚꓳ ꓕꓲ ꓚꓳ ꓗꓪ ꓐꓬꓽ ꓫꓴꓸ ꓗꓸ ꓡꓲꓸ ꓗꓸ ꓟꓽ ꓥ ꓠꓬ ꓥꓪꓽ ꓗꓸ ꓕꓱ ꓡꓰ ꓣꓱꓽˍ ꓟ ꓔꓯ ꓣꓳꓽ ꓡꓳꓸ ꓟꓳꓻ ꓪ ꓓꓽ ꓡꓳ꓿ ꓕꓱ ꓟ ꓠꓬ ꓮꓸ ꓫꓵ ꓔꓯ ꓥꓳꓽ ꓮꓸ ꓫꓵ ꓬꓲ ꓢꓷꓸ ꓡꓰ ꓓꓴ ꓥ ꓡ꓿ ꓕꓱ ꓟ ꓔꓯ ꓢꓷꓸ ꓠꓽ ꓟ ꓐꓰ ꓮ-ꓪꓯ-ꓔꓴ ꓗꓳꓸ ꓛꓲ ꓡ ꓟ ꓙꓲ ꓥ ꓠꓬ ꓥꓳ ꓡꓳꓸ ꓔ ꓟ ꓙꓲ ꓠꓽ ꓫꓵꓽ ꓠꓬꓲ ꓡꓲ ꓦꓬꓼ ꓡꓲ ꓫꓵꓽ ꓠꓽ ꓕꓱ ꓡꓱ ꓙꓳˍ ꓟ ꓥ ꓪ꓿ ꓖꓳ ꓟ ꓠꓬ ꓢꓲ ꓒꓽ ꓬꓰ-ꓢꓴ ꓦꓵꓻ ꓑꓮꓲ ꓟꓽ ꓛꓲ ꓡ ꓢꓲ ꓗꓷ ꓕꓯ ꓘꓵꓽ-ꓢꓲ-ꓟꓽ ꓟꓽ ꓛꓲ ꓡ ꓢꓲ ꓗꓷ ꓕꓯ ꓗꓪ ꓡꓲ ꓫꓵꓽ ꓠꓽ ꓔꓯ ꓮ-ꓪꓯ-ꓔꓴ ꓐꓰ ꓕꓱ ꓡꓱ ꓐꓯˍ ꓟ ꓥ ꓡꓳ꓿ ꓖꓳ ꓟ ꓠꓬ ꓚꓬꓴ ꓢꓲ ꓒꓽ ꓬꓰ-ꓢꓴ ꓬꓯꓼ ꓡ ꓟ ꓢꓲ ꓒꓽ ꓬꓰ-ꓢꓴ ꓦꓵꓻ ꓡ ꓟ ꓙꓲ ꓔꓯ ꓡꓳꓸ ꓔꓬ ꓟ ꓙꓲ ꓥꓳ ꓡꓳꓸ ꓔ ꓟ ꓙꓲ ꓐꓰ ꓕꓱ ꓡꓱ ꓔꓶ ꓔ ꓟ ꓥ ꓪ꓿ ꓠꓬꓲꓸ ꓠꓬꓲ ꓘꓳꓼ ꓞꓳ ꓓꓽ ꓮꓽ ꓟꓬꓹ ꓟ ꓠꓬ ꓕꓱ ꓟ ꓔꓯ ꓬꓰ ꓔꓬ ꓟ ꓥ ꓪ꓿ ꓗ-ꓔꓳ-ꓡꓲ꓾ ꓮꓳ-ꓔꓳ-ꓓꓳ-ꓢꓲ꓾ ꓡꓴ-ꓔ-ꓣꓷ꓾ ꓮꓲ-ꓡꓲ-ꓗꓷ ꓕꓱ ꓡꓱ ꓘꓳꓼ ꓞꓳ ꓓꓽ ꓮꓽ ꓟꓬꓹ ꓠꓬ ꓮ-ꓪꓯ-ꓔꓴ ꓐꓯˍ ꓟ ꓥꓳ ꓡꓳꓸ ꓔ ꓟ ꓙꓲ ꓗꓳꓸ ꓛꓲ ꓡ ꓟ ꓙꓲ ꓕꓱ ꓟ ꓔꓯ ꓕꓱ ꓡꓱ ꓬꓰˍ ꓟ ꓥ ꓪ꓿ ꓕꓱ ꓡꓱ ꓬꓰˍ ꓕꓯ ꓐꓯ ꓡꓳꓹ ꓬꓰˍ ꓟ ꓡꓰ ꓐꓰ ꓕꓲ ꓡꓰ ꓢꓲ ꓑꓳ ꓡꓰ ꓬꓰ ꓦ ꓟ ꓬꓲ ꓚꓳ ꓕꓲ ꓚꓳ ꓕꓯꓽ ꓢꓲ ꓗꓪ ꓐꓬꓽ ꓫꓴꓸ ꓗꓸ ꓡꓲ ꓗꓸ ꓡꓲ ꓕꓷꓹ ꓟꓽ ꓥ ꓠꓬ ꓥꓪꓽ ꓗꓸ ꓥꓪꓽ ꓕꓷꓹ ꓕꓱ ꓡꓱ ꓣꓱꓽˍ ꓟ ꓔꓯ ꓣꓳꓽ ꓡꓳꓸ ꓟꓳꓻ ꓪ ꓓꓽ ꓡꓳ꓿ ꓖꓳ ꓡꓱ ꓢꓲ ꓑꓳ ꓡꓰ ꓚꓳ ꓡꓳ ꓡꓳ ꓬꓰ ꓦ ꓟ ꓖꓳ ꓟ ꓠꓬ ꓘꓳꓼ ꓞꓳ ꓠꓯꓸꓼ ꓗꓪ ꓗꓳꓸ ꓛꓲ ꓡ ꓟ ꓙꓲ ꓥꓳ ꓡꓳꓸ ꓔ ꓟ ꓙꓲ ꓡꓲ ꓫꓵꓽ ꓠꓽ ꓔꓯ ꓬꓲ ꓢꓷꓸ ꓡꓰ ꓓꓴ ꓥ ꓢꓲ ꓠꓬꓲ ꓕꓱ ꓟ ꓔꓯ ꓓꓽ ꓪꓴꓸ ꓣꓱꓽ ꓡ ꓟ ꓠꓬ ꓡꓴ-ꓔ-ꓣꓷ ꓘꓳ ꓶ ꓞꓳ ꓥ ꓡꓳ ꓐꓰ ꓕꓱ ꓡꓱ ꓐꓯˍ ꓡꓳ꓿ 1500 ꓘꓳꓼ ꓖꓼ ꓡꓯꓼ ꓖꓼ ꓙꓲ ꓗꓪ ꓕꓱ ꓡꓱ ꓣꓱꓽ ꓡ ꓟ ꓥ ꓪ꓿ ꓗ-ꓕꓳ-ꓡꓲ ꓘꓳ ꓶ ꓞꓳ ꓗꓪ ꓠꓬ ꓙ-ꓟ-ꓠꓲ ꓗꓴꓷꓼ ꓗꓪ ꓓꓽ ꓪꓴꓸ ꓣꓱꓽ ꓡ ꓟ ꓥ ꓢꓲ 1920 ꓘꓳꓼ ꓖꓼ ꓡꓯꓼ ꓖꓼ ꓙꓲ ꓗꓪ ꓕꓱ ꓡꓱ ꓣꓱꓽ ꓡ ꓟ ꓔꓯ ꓡꓳꓸ ꓟꓳꓻ ꓪ ꓓꓽ ꓡꓳ꓿ ꓕꓱ ꓟ ꓢꓲ ꓑꓴ-ꓡꓲ ꓚꓳ ꓦ ꓟ ꓮ-ꓪꓯ-ꓔꓴ ꓬꓲ ꓢꓷꓸ ꓡꓰ ꓓꓴ ꓬꓲ ꓚꓳ ꓕꓱ ꓟ ꓓꓰꓽ ꓢꓲ ꓗꓪ ꓬꓽ ꓫꓴꓸ ꓗꓸ ꓡꓲ ꓗꓸ ꓟꓽ ꓥ ꓠꓬ ꓥꓪꓽ ꓗꓸ ꓕꓱ ꓡꓱ ꓣꓱꓽˍ ꓟ ꓔꓯ ꓡꓳꓸ ꓟꓳꓻ ꓪ ꓓꓽ ꓡꓳ꓿ ꓖꓳ ꓟ ꓡꓲ ꓗꓸ ꓬꓲ ꓢꓷꓸ ꓡꓰ ꓓꓴ ꓠꓬ ꓮ-ꓪꓯ-ꓔꓴ ꓙꓲꓹ ꓡꓲ ꓫꓵꓽ ꓠꓽ ꓔꓯ ꓬꓲ ꓢꓷꓸ ꓡꓰ ꓓꓴ ꓥ ꓢꓲ ꓠꓬꓲ ꓐꓬꓽ ꓫꓴꓸ ꓗꓸ ꓕꓲ ꓗꓸ ꓠꓬ ꓫꓵꓽ ꓠꓬꓲ ꓕꓲ ꓟ ꓐꓱ ꓶ ꓥ ꓡꓳ꓿ ꓖꓳ ꓕꓲ ꓗꓳꓸ ꓗꓪ ꓣꓱꓽˍ ꓟ ꓐꓬꓽ ꓫꓴꓸ ꓗꓸ ꓠꓬ ꓖꓪ ꓢꓶꓽ ꓥ ꓠꓬ ꓢꓲꓽ ꓐꓽ ꓢꓶꓽ ꓬꓲ ꓒꓬꓱꓽ ꓢꓲꓽ ꓔ ꓟ ꓐꓬꓽ ꓫꓴꓸ ꓗꓸ ꓐꓴ ꓥ ꓡꓳ꓿ ꓖꓳ ꓟ ꓠꓬ ꓮꓸ ꓫꓵ ꓬꓲ ꓢꓷꓸ ꓡꓰ ꓓꓴ ꓥ ꓐꓯ ꓠꓬ ꓮ-ꓪꓯ-ꓔꓴ ꓐꓯˍ ꓟ ꓗꓳꓸ ꓛꓲ ꓡ ꓟ ꓙꓲꓻ ꓥꓳ ꓡꓳꓸ ꓔ ꓟ ꓙꓲꓻ ꓬꓲ ꓢꓷꓸ ꓡꓰ ꓓꓴ ꓬꓲ ꓒꓬꓱꓽ ꓥ ꓡꓳ꓿ ꓕꓱ ꓕꓲ ꓙꓵꓹ ꓠꓬ ꓪꓽ ꓘꓴ ꓔ ꓟ ꓚꓲꓸ ꓛꓬ ꓝꓴꓲ ꓔꓯ ꓓꓵꓽ ꓙ ꓒꓳꓹ ꓡꓰ ꓬꓲꓻ ꓔ ꓟ ꓖꓳ ꓟ ꓡꓰ ꓟꓽ ꓞꓲ ꓛꓴ ꓔꓲꓸˍ ꓟ ꓥ ꓠꓬ ꓚꓲꓸ ꓛꓬ ꓔꓵꓹ ꓚꓲꓸ ꓛꓬ ꓚꓲꓸ ꓔ ꓟ ꓟꓬꓱꓽ ꓮꓽ ꓟꓬꓹ ꓬꓲꓻ ꓔ ꓟ ꓔꓯ ꓢꓷꓸ ꓡꓰ ꓝꓲˍ ꓟ ꓥ ꓪ꓿ ꓕꓱ ꓕꓲ ꓗꓳꓸ ꓗꓪ ꓐꓬꓽ ꓫꓴꓸ ꓡꓲ ꓗꓸ ꓟ ꓠꓯꓸꓼ ꓗꓪ ꓚꓳ ꓓꓽ ꓪꓴꓸ ꓕꓲ ꓗꓸ ꓖꓳ ꓟ ꓠꓬ ꓖꓪ ꓢꓶꓽ ꓟꓽ ꓥ ꓠꓬ ꓢꓲꓽ ꓐꓽ ꓢꓶꓽ ꓒꓬꓱꓽ ꓢꓲꓽ ꓔ ꓟ ꓐꓬꓽ ꓫꓴꓸ ꓗꓸ ꓥ ꓢꓲ ꓠꓬꓲ ꓖꓳ ꓟ ꓠꓬ ꓥꓳ ꓡꓳꓸ ꓓꓴ ꓐꓯˍ ꓟ ꓬꓲ ꓟꓸ ꓟꓲꓽ ꓥ ꓢꓲ ꓠꓬꓲ ꓕꓱ ꓟ ꓐꓬꓽ ꓫꓴꓸ ꓗꓸ ꓔꓯ ꓑꓳ-ꓒꓯ-ꓢꓲ ꓘꓯ-ꓓꓳ ꓐꓯˍ ꓟ ꓟꓷꓽ ꓠꓷꓹ ꓝꓸ ꓒ ꓐꓬꓽ ꓫꓴꓸ ꓗꓸ ꓐꓰ ꓕꓱ ꓡꓱ ꓐꓯˍ ꓟ ꓥ ꓪ꓿ ꓕꓱ ꓟ ꓠꓬ ꓟꓷꓽ ꓠꓷꓹ ꓝꓸ ꓒ ꓐꓴ ꓔꓯ ꓓꓵꓽ ꓙꓽ ꓛꓲ ꓠꓹ ꓟ ꓟꓬꓽ ꓠꓬꓲ ꓐꓶꓹ ꓠꓬꓲ ꓟꓷꓽ ꓠꓷꓹ ꓝꓸ ꓒ ꓬꓲ-ꓢ-ꓬ ꓔꓯ ꓓꓵꓽ ꓙꓽ ꓛꓲ ꓠꓹ ꓟ ꓥ ꓡꓳ꓿ ꓮ ꓡꓲꓳ ꓐꓯ ꓠꓬ ꓬꓲ ꓪꓽ ꓠꓬ ꓚꓷꓸ ꓢꓲ ꓒꓽ ꓦꓵꓻ ꓡ ꓠꓯꓸ ꓟ ꓔꓯ ꓟꓷꓽ ꓠꓷꓹ ꓝꓸ ꓔ ꓟ ꓪꓴꓸ ꓠꓬꓲ ꓠꓲ ꓥ ꓡꓳ꓿ ꓕꓱ ꓟ ꓠꓬ ꓚꓷꓸ ꓢꓲ ꓒꓽ ꓬꓯꓼ ꓡ ꓟ ꓟꓯ-ꓫꓲ-ꓬ ꓬꓯꓼ ꓡ ꓟ ꓔꓯ ꓡꓳꓸ ꓔꓬ ꓟ ꓬꓲ ꓢꓷꓸ ꓡꓰ ꓓꓴ ꓣꓳꓽ ꓠꓯꓸꓼ ꓗꓪ ꓥꓳ ꓡꓳꓸ ꓓꓴ ꓙꓳˍ ꓟ ꓐꓯˍ ꓟ ꓔꓯ ꓬꓲ ꓢꓷꓸ ꓡꓰ ꓓꓴ ꓥ ꓡꓳ꓿ ꓐꓬꓽ ꓫꓴꓸ ꓗꓸ ꓠꓬꓲꓽ ꓗꓸ ꓕꓲ ꓗꓸ ꓟ ꓠꓬ ꓖꓳ ꓟ ꓥ ꓟꓲ ꓖꓪ ꓢꓶꓽ ꓟꓽ ꓥ ꓠꓬ ꓢꓲꓽ ꓐꓽ ꓢꓶꓽ ꓒꓬꓱꓽ ꓢꓲꓽ ꓔ ꓟ ꓐꓬꓽ ꓫꓴꓸ ꓗꓸ ꓥ ꓢꓲ ꓠꓬꓲ ꓕꓱ ꓟ ꓠꓬ ꓩꓰꓼ ꓐꓯˍ ꓟ ꓙꓵꓻ ꓠꓲꓹ ꓟꓽ ꓥ ꓠꓬ ꓙꓵꓻ ꓠꓲꓹ ꓙꓳˍ ꓟ ꓕꓱ ꓟ ꓬꓲ ꓢꓷꓸ ꓡꓰ ꓓꓴ ꓥ ꓡꓳ꓿ ꓕꓱ ꓟ ꓔꓯ ꓐꓯ-ꓡꓯ-ꓦꓱ ꓐꓬꓽ ꓫꓴꓸ ꓗꓸ ꓐꓰ ꓕꓱ ꓡꓱ ꓟꓬꓱ ꓖꓶ ꓔ ꓡꓳ꓿ ꓕꓱ ꓟ ꓠꓬ ꓟ-ꓡꓲ ꓐꓰ ꓬꓳ-ꓢꓷ ꓠꓬ ꓐꓯ-ꓡꓯ-ꓦꓱ ꓗꓪ ꓙ ꓫꓱꓽ ꓡ ꓟ ꓔꓯ ꓓꓵꓽ ꓙꓽ ꓛꓲ ꓠꓹ ꓟ ꓐꓱ ꓶ ꓥ ꓡꓳ꓿ ꓐꓬꓽ ꓫꓴꓸ ꓗꓸ ꓢ ꓗꓸ ꓕꓲ ꓗꓸ ꓠꓬ ꓑꓰꓸ ꓐꓯˍ ꓟ ꓢꓲꓽ ꓢꓲꓽ ꓔ ꓟ ꓐꓬꓽ ꓫꓴꓸ ꓗꓸ ꓥ ꓢꓲ ꓠꓬꓲ ꓕꓱ ꓟ ꓐꓬꓽ ꓫꓴꓸ ꓗꓸ ꓠꓬ ꓙꓳˍ ꓐꓯˍ ꓟ ꓮꓽ ꓘꓶꓸ ꓗꓸ ꓛꓲˍ ꓟ ꓮꓽ ꓘꓶꓸ ꓠꓲꓹ ꓟ ꓢ ꓡꓰ ꓝꓲˍ ꓟ ꓐꓯˍ ꓟ ꓕꓱ ꓟ ꓬꓲ ꓢꓷꓸ ꓡꓰ ꓓꓴ ꓥ ꓡꓳ꓿ ꓕꓱ ꓟ ꓔꓯ ꓮ ꓣꓳ ꓡꓳꓸ ꓒ ꓐꓬꓽ ꓫꓴꓸ ꓗꓸ ꓐꓰ ꓕꓱ ꓡꓰ ꓟꓬꓱ ꓖꓶ ꓔ ꓡꓳ꓿ ꓖꓳ ꓟ ꓪꓰ ꓠꓬ ꓑꓰꓸ ꓐꓯˍ ꓟ ꓮꓸ ꓔꓲꓸ ꓢꓲꓽ ꓢꓲꓽ ꓔ ꓟ ꓠꓬ ꓮꓽ ꓘꓶꓸ ꓠꓲꓸ ꓒꓴ ꓗꓸ ꓛꓲˍ ꓟ ꓐꓯˍ ꓟ ꓬꓲ ꓢꓷꓸ ꓡꓰ ꓓꓴ ꓥ ꓡꓳ꓿ ꓢ ꓫꓵꓽ ꓠꓽ ꓕꓲ ꓫꓵꓽ ꓠꓽ ꓟ ꓔꓯ ꓖꓽꓳ ꓔꓯꓹ ꓔꓯ ꓢꓯꓸ-ꓓꓰ ꓥ ꓟꓲ ꓐꓯˍ ꓡꓳ꓿ ꓕꓱ ꓟ ꓠꓬ ꓮꓸ ꓫꓵ ꓔꓯ ꓐꓯˍ ꓥ ꓐꓯˍ ꓠꓬ ꓢꓲ ꓒꓽ ꓬꓰ-ꓢꓴ ꓦꓵꓻ ꓡ ꓟ ꓑꓶꓸ ꓓꓴ ꓠꓲ ꓔꓳꓹ ꓜꓳꓽˍ ꓟ ꓗꓸ ꓛꓲ ꓢꓲ ꓡꓰ ꓟ ꓔꓯ ꓓꓵꓽ ꓙꓽ ꓛꓲ ꓠꓹ ꓟ ꓕꓱ ꓡꓱ ꓠꓲꓸ ꓒꓴ ꓗꓸ ꓛꓲˍ ꓟ ꓠꓬ ꓮꓸ-ꓪꓯꓸ-ꓔꓴ ꓥꓳ ꓡꓳꓸ ꓔ ꓟ ꓙꓲ ꓔꓲꓹ ꓫꓵ ꓗꓪ ꓛꓲˍ ꓕꓯ ꓙꓲ-ꓢꓴ ꓢꓲ ꓤ ꓐꓴ ꓠꓬ ꓠꓲꓸ ꓒꓴ ꓗꓸ ꓛꓲ ꓢ ꓟ ꓔꓯ ꓘꓳ ꓣꓴ ꓟꓶˍ ꓟ ꓥꓳ ꓐꓰ ꓢꓷꓸ ꓡꓰ ꓝꓲˍ ꓟ ꓥ ꓪ꓿ ꓐꓬꓽ ꓫꓴꓸ ꓗꓸ ꓡꓲ ꓗꓸ ꓕꓲ ꓗꓸ ꓟ ꓠꓬ ꓬꓲ ꓟꓶꓽ ꓕꓲ ꓗꓸ ꓟ ꓠꓬ ꓑ ꓑꓳ ꓐꓯˍ ꓟ ꓖꓪ ꓢꓶꓽ ꓥ ꓠꓬ ꓢꓲꓽ ꓐꓽ ꓢꓶꓽ ꓬꓲ ꓒꓬꓱꓽ ꓢꓲꓽ ꓔ ꓟ ꓥ ꓢꓲ ꓠꓬꓲ ꓕꓱ ꓟ ꓠꓬ ꓪꓽ ꓘꓴ ꓠꓹ ꓟ ꓐꓰ ꓠꓲꓹ ꓟ ꓒꓳꓹ ꓡꓰ ꓠꓬꓲ ꓔ ꓟ ꓝꓴꓲ ꓬꓰ ꓠꓬꓲ ꓔ ꓟ ꓔꓯ ꓬꓲ ꓢꓷꓸ ꓡꓰ ꓓꓴ ꓥ ꓡꓳ꓿ ꓚꓷꓹ ꓢꓲ ꓒꓽ ꓟꓲ ꓠꓯ ꓗꓪ ꓬꓲꓼ ꓡ ꓟ ꓔꓯ ꓡꓳꓸ ꓔꓬ ꓟ ꓙꓲꓽ ꓗꓪ ꓠꓬ ꓕꓲ ꓡꓱ ꓫꓵꓽ ꓣꓳꓽ ꓬꓰ ꓠꓬꓲ ꓔ ꓥ ꓐꓯˍ ꓟ ꓔꓯ ꓢꓷꓸ ꓡꓰ ꓝꓲˍ ꓟ ꓥ ꓪ꓿ ꓕꓱ ꓟ ꓐꓬꓽ ꓫꓴꓸ ꓗꓸ ꓔꓯ ꓮꓲꓠ-ꓙꓳ-ꓢ ꓘꓯꓸ-ꓓꓳ ꓐꓰ ꓕꓱ ꓡꓱ ꓐꓯˍ ꓡꓳ꓿ ꓟꓴꓽ ꓗꓪ ꓝꓲ ꓓꓴ ꓐꓬꓽ ꓫꓴꓸ ꓗꓸ ꓐꓰ ꓬꓲ ꓟꓬꓱ ꓖꓶ ꓔ ꓟ ꓥ ꓪ꓿ ꓕꓱ ꓟ ꓠꓬ ꓒꓲ-ꓢ ꓐꓯˍ ꓟ ꓢꓲ ꓡꓲ ꓗꓸ ꓛꓲˍ ꓟ ꓐꓯˍ ꓟ ꓬꓲ ꓢꓷꓸ ꓡꓰ ꓓꓴ ꓥ ꓡꓳ꓿ ꓡꓴꓽ ꓘꓹ ꓕꓶ 2 ꓕꓱ 14 ꓝꓲꓸ ꓗꓪ ꓟꓲ ꓠꓯ ꓗꓪ ꓬꓲ ꓠꓲꓸ ꓒꓴˍ ꓟ ꓞꓳ ꓤ ꓔꓯ ꓢꓲ ꓡꓲ ꓟ ꓟꓶ ꓝꓲ ꓐꓰ ꓐꓯˍ ꓟ ꓕꓱ ꓟ ꓔꓯ ꓓꓵꓽ ꓙꓽ ꓛꓲ ꓠꓹ ꓟ ꓐꓱ ꓶ ꓥ ꓡꓳ꓿ ꓥꓪꓽ ꓕꓶꓹ ꓕꓱ ꓡꓱ ꓥꓪꓽ ꓕꓶꓹ ꓣꓱꓽˍ ꓕꓯ ꓠꓬ ꓓ-ꓪꓴ ꓕꓲ ꓫꓵꓽ ꓠꓽ ꓟ ꓗꓪ ꓠꓬ ꓠꓲꓸ ꓛꓲꓽ ꓛꓲꓽ ꓒꓬꓱꓽ ꓢꓲꓽ ꓔ ꓟ ꓐꓬꓽ ꓫꓴꓸ ꓗꓸ ꓔꓯ ꓓ-ꓪꓴ ꓣꓱꓽˍ ꓟ ꓥ ꓢꓲ ꓖꓳ ꓟ ꓠꓬ ꓙꓲ ꓠꓲꓹ ꓐꓯˍ ꓟ ꓔꓯ ꓬꓲ ꓢꓷꓸ ꓡꓰ ꓓꓴ ꓥ ꓡꓳ꓿ ꓖꓳ ꓟ ꓡꓰ ꓐꓰ ꓕꓲ ꓡꓰ ꓠꓬꓲꓽ ꓗꓸ ꓕꓲ ꓗꓸ ꓟ ꓠꓬ ꓮ-ꓪꓯꓸ-ꓔꓴ ꓠꓬꓲꓽ ꓫꓵꓽ ꓠꓽ ꓠꓯꓸꓼ ꓗꓪ ꓣꓱꓽˍ ꓟ ꓥ ꓢꓲ ꓖꓳ ꓟ ꓠꓬ ꓥꓳ ꓡꓳꓸ ꓓꓴ ꓐꓯˍ ꓟ ꓬꓲ ꓢꓷꓸ ꓡꓰ ꓓꓴ ꓥ ꓡꓳ꓿ ꓢ ꓫꓵꓽ ꓠꓽ ꓕꓲ ꓫꓵꓽ ꓠꓽ ꓗꓪ ꓠꓬ ꓫꓵꓻ ꓫꓵ ꓒꓬꓱꓽ ꓢꓲꓽ ꓔ ꓟ ꓐꓬꓽ ꓫꓴꓸ ꓗꓸ ꓔꓯ ꓣꓱꓽˍ ꓡꓳ꓿ ꓖꓳ ꓟ ꓠꓬ ꓠꓵꓻ ꓠꓲꓹ ꓔꓯ ꓢꓷꓸ ꓡꓰ ꓓꓴ ꓥ ꓡꓳ꓿ ꓡꓲ ꓫꓵꓽ ꓠꓽ ꓕꓲ ꓫꓵꓽ ꓠꓽ ꓠꓬ ꓒꓴ ꓒꓴ ꓒꓬꓱꓽ ꓢꓲ ꓔ ꓟ ꓐꓬꓽ ꓫꓴꓸ ꓗꓸ ꓔꓯ ꓣꓱꓽ ꓢꓲ ꓖꓳ ꓟ ꓠꓬ ꓢꓲ ꓡꓲ ꓗꓸ ꓛꓲˍ ꓟ ꓔꓯ ꓬꓲ ꓢꓷꓸ ꓡꓰ ꓓꓴ ꓥ ꓡꓳ꓿ ꓬꓲ ꓟꓶꓽ ꓗꓪ ꓠꓬ ꓖꓪ ꓢꓶꓽ ꓟꓽ ꓥ ꓠꓬ ꓢꓶꓽ ꓐꓽ ꓢꓶꓽ ꓒꓬꓱꓽ ꓢꓲ ꓔ ꓟ ꓐꓬꓽ ꓫꓴꓸ ꓗꓸ ꓔꓯ ꓣꓱꓽˍ ꓟ ꓥ ꓪ꓿ ꓖꓳ ꓕꓯ ꓬꓰ-ꓢꓴ ꓦꓵꓻ ꓑꓮꓲ ꓛꓲ ꓡ ꓟ ꓥ ꓪ꓿ ꓕꓱ ꓟ ꓠꓬ ꓮ-ꓪꓯꓸ-ꓔꓴ ꓙꓲꓽ ꓗꓪ ꓐꓬꓽ ꓫꓴꓸ ꓗꓸ ꓣꓱꓽˍ ꓟ ꓕꓱ ꓟ ꓔꓯ ꓮ ꓕꓯꓽ ꓣꓱꓽ ꓡ ꓟ ꓬꓲ ꓚ ꓟꓲꓽ ꓔꓯ ꓐꓯ ꓟꓸ ꓖꓶˍ ꓟ ꓥ ꓪ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿